ꓠꓬꓲ ꓠꓬ ꓢꓲ ꓫꓬ ꓕꓳ ꓥ ꓟ ꓟꓽ ꓘꓴ ꓕꓳ ꓶ 3 ꓕꓱ 22 ꓝꓲ ꓗꓪ ꓐꓰ 30 ꓝꓲ ꓢꓲ ꓫꓬ ꓕꓳ ꓶ ꓗꓪ ꓐꓰ ꓦ ꓢꓰꓼ ꓪꓽ ꓣꓳ ꓓꓴ ꓬꓰ ꓡꓯ꓿ ꓙꓱ-ꓣꓴ-ꓢ-ꓡꓱ ꓗꓪ ꓐꓰ ꓬꓲꓼ ꓡ ꓟ ꓙꓵꓽ ꓗ ꓟꓸ ꓒ ꓐꓴ ꓠꓬ ꓬꓲ ꓔꓯ ꓠꓽ ꓐꓲ ꓜꓲ ꓐꓶ ꓓꓯꓹ ꓢꓲ ꓠꓲꓽ ꓪ ꓔꓲ ꓢꓰꓼ ꓗꓪ ꓐꓰ ꓠꓲꓽ ꓗꓹ ꓡꓳ ꓐꓯˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓘꓴꓻ ꓔꓯꓹ ꓡ ꓢꓲ ꓔꓯ ꓥꓳꓽ ꓗꓪ ꓐꓰ ꓢ-ꓓꓰ ꓠꓬ ꓢ-ꓓꓰ ꓔꓯ ꓮ ꓡꓲ ꓗꓹ ꓓꓴ ꓗꓷ ꓗꓴ ꓢꓯꓼ ꓗꓴꓷꓼ ꓕꓲ ꓗꓴꓷꓼ ꓗꓪ ꓒꓳꓹ ꓡꓱ ꓘꓪ ꓟ ꓙꓳˍ ꓠꓬ ꓖꓳ ꓕꓲ ꓗꓴꓷꓼ ꓠꓽ ꓔꓳꓹ ꓞꓹ ꓟꓽ ꓘꓴ꓿ ꓕꓲ ꓦꓲ ꓢꓴ ꓗꓪ ꓡꓰ ꓘꓪ ꓟꓲ ꓖꓳ ꓕꓲ ꓦꓲ ꓠꓽ ꓜꓲ ꓞꓹ ꓟꓽ ꓘꓴ꓿ ꓢ-ꓓꓰ ꓟꓲ ꓬꓲ ꓚꓲ ꓛꓬ ꓐꓰ ꓒꓳꓹ ꓡꓰ ꓘꓳ ꓢꓲ ꓗꓪ ꓞꓹ ꓠꓬ ꓬꓲ ꓠꓽ ꓔꓳꓹ ꓞꓹ ꓟꓽ ꓘꓴ ꓠꓬꓲ ꓬꓲ ꓑꓶꓸ ꓞꓰꓻ ꓗꓷˍ ꓥꓳ꓿ ꓢꓰꓼ ꓙꓳ ꓒ ꓔꓯ ꓧꓶꓸ ꓕꓯ ꓟꓽ ꓞꓳ ꓠꓬ ꓬꓲ ꓦꓲ ꓗꓪ ꓓꓴꓽ ꓙꓰ ꓢꓲ ꓬꓲ ꓖꓴꓽ ꓙꓴ ꓦꓴ ꓔꓯ ꓙꓰ ꓐ ꓡ ꓢꓴ ꓟꓽ ꓙꓳ꓿ ꓞꓳ ꓗꓷ ꓗꓸ ꓠꓯꓸ ꓢꓲ ꓡꓰ ꓬꓲ ꓖꓴꓽ ꓙꓴ ꓦꓴ ꓔꓯ ꓙꓰ ꓐ ꓡ ꓥꓳ꓿ ꓠꓴ ꓪꓽ ꓔꓯ ꓥꓪ ꓐꓰ ꓗꓷ ꓠꓬꓲ ꓡ ꓞꓳ ꓡꓰ ꓬꓰˍ ꓟ ꓜꓴꓸ ꓮꓽ ꓙꓵ ꓐꓰ ꓙꓱꓽ ꓘꓶꓽ ꓮꓽ ꓙꓵ ꓠꓬ ꓗꓽ ꓖꓶˍ ꓢꓯꓼ ꓥꓳ꓿ ꓖꓳ ꓡꓱ ꓥ ꓟꓲ ꓢꓲꓽ ꓫꓬ ꓟ ꓦ ꓔꓯ ꓙꓱꓽ ꓢꓴ ꓠꓽ ꓗꓽ ꓖꓶˍ ꓟ ꓟꓶ ꓟꓽ ꓓ꓿ ꓬꓲ ꓠꓽ ꓕꓲ ꓢꓲ ꓕꓲ ꓑ ꓟ ꓝꓴꓲ ꓟꓶˍ ꓥꓳ ꓐꓯˍ ꓡꓳ꓿ ꓬꓲ ꓡꓰ ꓬꓲ ꓪꓽ ꓔꓯ ꓕꓱ ꓡꓱ ꓐꓰ ꓖꓶˍ ꓟ ꓠꓬ ꓬꓲ ꓔꓯ ꓥꓶˍ ꓟ ꓦ ꓕꓲ ꓟ ꓔꓬ ꓡꓳ ꓐꓰ ꓢꓴ ꓙꓳˍ ꓠꓬꓲ ꓥ ꓡꓳ꓿